ꓮꓽ ꓙꓵ ꓢꓴ ꓔꓯ ꓧꓪꓸ ꓧꓪ ꓠꓬꓲꓸ ꓠꓬꓲ 3 ꓟ 13 ꓠꓬꓲꓸ 2023 ꓘꓳꓼ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓠꓬꓲꓸ ꓠꓬꓲ 3 ꓦ ꓟ 13 ꓠꓬꓲ 2023 ꓘꓳꓼ ꓟꓶ ꓘꓶꓼ ꓠꓬꓲꓽ ꓙꓵꓹ ꓕꓯ ꓟ-ꓓꓲ-ꓡꓲ ꓟꓴꓽ ꓗꓪ ꓟꓶ ꓦꓲ ꓕꓳꓼ ꓥꓳꓽ ꓙꓲꓼ ꓡ ꓓꓴ ꓙꓳˍ ꓟ ꓓꓳꓽ꓿ ꓟꓬ ꓟꓸ ꓟꓲꓽ ꓬꓰ ꓢꓴ 17 ꓣꓳ ꓔꓯ ꓗꓳ-ꓣꓲ-ꓬ ꓡꓲ ꓞꓽ ꓒꓳꓽ ꓫꓬꓹ ꓔꓶꓸ ꓗꓪ ꓟꓲꓽ ꓬꓰ ꓠꓹ ꓟ ꓐꓱ ꓶ ꓘꓴˍ ꓟ ꓓꓳꓽ꓿ ꓤ ꓠꓱ ꓤ ꓐꓴ ꓐꓱ ꓶ ꓢꓳ ꓜꓲꓼ ꓓꓴ ꓔꓯ ꓑꓴ-ꓔ-ꓳ ꓗ-ꓕꓳ-ꓡꓲ ꓪꓽ ꓘꓴ ꓦꓲ ꓗꓪ ꓟꓸ ꓖꓶ ꓗꓷ ꓟ ꓓꓳꓽ꓿ ꓘ-ꓡ-ꓩꓳ-ꓠꓲ-ꓬ ꓡꓳ ꓒꓱ ꓗꓪ ꓐꓰ ꓗ-ꓕꓳ-ꓡꓲ ꓕꓲ ꓒ ꓓꓽ ꓠꓬ ꓢꓰꓽ ꓗꓪ-ꓔꓯ ꓗꓪ ꓙꓳˍ ꓟ ꓐꓱ ꓓꓴꓽ ꓕꓳ ꓦꓲ ꓞꓳ ꓤ ꓢꓰꓼ ꓔꓶꓸ ꓗꓪ ꓙꓰ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓠꓬꓲꓸ ꓠꓬꓲ 3 ꓦ ꓟ 13 ꓠꓬꓲ 2023 ꓘꓳꓼ ꓟꓶ ꓘꓶꓼ ꓠꓬꓲꓽ ꓙꓵꓹ ꓕꓯ ꓟ-ꓓꓲ-ꓡꓲ ꓟꓴꓽ ꓗꓪ ꓟꓶ ꓦꓲ ꓕꓳꓼ ꓥꓳꓽ ꓙꓲꓼ ꓡ ꓓꓴ ꓙꓳˍ ꓟ ꓓꓳꓽ꓿ 3 ꓦ ꓟ 13 ꓠꓬꓲ 2023 ꓘꓳꓼ ꓟꓶ ꓘꓶꓼ ꓠꓬꓲꓽ ꓙꓵꓹ ꓕꓯ ꓟ-ꓓꓲ-ꓡꓲ ꓟꓴꓽ ꓗꓪ ꓟꓶ ꓦꓲ ꓕꓳꓼ ꓥꓳꓽ ꓙꓲꓼ ꓡ ꓓꓴ ꓙꓳˍ ꓡꓳ ꓐꓰ ꓙꓳ ꓪ ꓙꓳ ꓢꓴ ꓐꓴ ꓡꓰ ꓐꓯ ꓔ ꓡꓳ꓿ ꓠꓬꓲꓸ ꓠꓬꓲ ꓟꓶ ꓘꓶꓼ ꓠꓬꓲꓽ ꓙꓵꓹ ꓕꓯ ꓟ-ꓓꓲ-ꓡꓲ ꓟꓴꓽ ꓗꓪ ꓙꓳˍ ꓟ ꓡꓳ ꓒꓱ ꓮꓽ ꓟꓬꓹ ꓐꓰ ꓞꓳ ꓘꓹ ꓮꓽ ꓟꓬꓹ ꓗꓪ ꓟꓶ ꓦꓲ ꓕꓳꓼ ꓥꓳꓽ ꓙꓲꓼ ꓡ ꓓꓴ ꓥꓳ ꓐꓰ ꓟꓸ ꓒ ꓓꓽ ꓪꓴꓸ ꓒꓬꓱ ꓪꓲ ꓡꓰ ꓐꓯ ꓔ ꓡꓳ꓿ ꓕꓱ ꓟꓶ ꓦꓲ ꓕꓳꓼ ꓥꓳꓽ ꓠꓬ ꓠꓬꓲꓸ ꓠꓬꓲ 3 ꓦ ꓟ 13 ꓠꓬꓲ ꓟꓶ ꓘꓶꓼ ꓠꓬꓲꓽ ꓙꓵꓹ ꓗꓪ ꓐꓰ 4 ꓙꓵꓹ ꓗꓪ ꓛꓲ ꓟꓬ ꓟꓸ ꓗꓪ ꓟ-ꓓꓲ-ꓡꓲ ꓟꓴꓽ ꓗꓪ ꓙꓳˍ ꓟ ꓡꓳ ꓒꓱ ꓞꓳ ꓘꓹ ꓮꓽ ꓟꓬꓹ ꓗꓪ ꓟꓶ ꓦꓲ ꓕꓳꓼ ꓥꓳꓽ ꓙꓲꓼ ꓡ ꓓꓴ ꓥꓳ ꓐꓰ ꓐꓯ ꓔ ꓡꓳ꓿ ꓝꓮꓲ ꓟꓶ ꓦꓲ ꓕꓳꓼ ꓥꓳꓽ ꓙꓲꓼ ꓡ ꓟ ꓪꓴꓸ ꓠꓬꓲ ꓑꓸ ꓫꓬꓼ ꓐꓴ ꓙꓴ ꓠꓹ ꓟ ꓙꓳˍ ꓟ ꓪꓴꓸ ꓠꓬꓲ ꓜ ꓟꓳ ꓠꓹ ꓟ ꓟꓸ ꓒ ꓓꓽ ꓪꓴꓸ ꓒꓬꓱ ꓪꓲ ꓡꓰ ꓝꓮꓲ ꓐꓯ ꓔ ꓡꓳ꓿ ꓑꓸ ꓫꓬꓼ ꓐꓴ ꓔꓯ ꓟꓶ ꓦꓲ ꓕꓳꓼ ꓥꓳꓽ ꓙꓲꓼ ꓡ ꓟ ꓙꓵꓹ ꓕꓯ ꓚꓲ ꓛꓬ ꓦꓲ ꓗꓪ ꓮꓸ ꓔꓳꓸ ꓔꓯ ꓢꓰꓼ ꓠꓹ ꓟ ꓐꓰ ꓜ ꓟꓳ ꓢꓲ ꓠꓬꓲ ꓔꓬ ꓠꓹ ꓟ ꓐꓯ ꓔ ꓡꓳ꓿ ꓟꓬ ꓟꓸ ꓟꓲꓽ ꓬꓰ ꓢꓴ 17 ꓣꓳ ꓔꓯ ꓘꓳ-ꓣꓲ-ꓬ ꓡꓲ ꓞꓽ ꓒꓳꓽ ꓫꓬꓹ ꓔꓶꓸ ꓗꓪ ꓟꓲꓽ ꓬꓰ ꓠꓹ ꓟ ꓐꓱ ꓶ ꓘꓴˍ ꓟ ꓓꓳꓽ꓿ 3 ꓦ ꓟ 12 ꓠꓬꓲ 2023 ꓘꓳꓼ ꓕꓯ ꓗꓳ-ꓣꓲ-ꓬ ꓗꓴꓷꓼ ꓡꓲ ꓞꓽ ꓒꓳꓽ ꓫꓬꓹ ꓔꓶꓸ ꓗꓪ ꓟꓲꓽ ꓬꓰ ꓠꓹ ꓟ ꓟꓬ ꓟꓸ ꓟꓲꓽ ꓬꓰ ꓢꓴ 17 ꓣꓳ ꓔꓯ ꓘꓴ ꓗꓷꓳ ꓐꓰ ꓐꓯ ꓔ ꓡꓳ꓿ ꓕꓱ ꓟꓬ ꓟꓸ ꓟꓲꓽ ꓬꓰ ꓢꓴ ꓐꓴ ꓔꓯ ꓗꓳ-ꓣꓲ-ꓬ ꓗꓴꓷꓼ ꓗꓪ ꓙꓳˍ ꓟ ꓡꓲ ꓞꓽ ꓒꓳꓽ ꓫꓬꓹ ꓔꓶꓸ ꓗꓪ ꓟꓲꓽ ꓬꓰ ꓠꓹ ꓟ ꓐꓱ ꓶ ꓘꓴ ꓗꓷˍ ꓟ ꓠꓬ ꓟꓬ ꓟꓸ ꓟꓲꓽ ꓬꓰ ꓢꓴ 17 ꓣꓳ ꓠꓬ ꓡꓲ ꓞꓽ ꓒꓳꓽ ꓫꓬꓹ ꓗꓴꓸ ꓢꓴ ꓥ ꓟ ꓪꓴꓸ ꓠꓬꓲ ꓥ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓟꓬ ꓟꓸ ꓟꓲꓽ ꓬꓰ ꓢꓴ ꓐꓴ ꓘꓳ-ꓣꓲ-ꓬ ꓗꓴꓷꓼ ꓗꓪ ꓟꓲꓽ ꓬꓰ ꓟꓶ ꓠꓹ ꓟ ꓪꓲ-ꓜ ꓔꓯ ꓥ ꓟꓲ ꓟꓲꓽ ꓧꓪꓸ ꓖꓶ ꓢꓴ ꓐꓴ ꓡꓰ ꓫꓬꓹ ꓖꓶ ꓔ ꓡꓳ ꓐꓰ ꓐꓯ ꓔ ꓡꓳ꓿ ꓕꓱ ꓟꓬ ꓟꓸ ꓟꓲꓽ ꓬꓰ ꓢꓴ ꓐꓴ ꓔꓯ ꓘꓳ-ꓣꓲ-ꓬ ꓗꓴꓷꓼ ꓢꓳ ꓡꓳ ꓒꓱ ꓗꓪ ꓙꓳˍ ꓟ ꓟꓬ-ꓟ ꓮꓯ-ꓐ-ꓢꓲ ꓗꓪ ꓐꓰ ꓣꓱꓽ ꓞꓹ ꓟ ꓔꓯ ꓬꓲꓻ ꓙ ꓔꓳꓹ ꓙ ꓔꓬ ꓡꓳ ꓐꓰ ꓐꓯ ꓔ ꓡꓳ꓿ ꓤ ꓠꓱ ꓤ ꓐꓴ ꓐꓱ ꓶ ꓢꓳ ꓜꓲꓼ ꓓꓴ ꓔꓯ ꓑꓴ-ꓔ-ꓳ ꓡꓳ ꓒꓱ ꓑꓴ-ꓔ-ꓳ ꓗ-ꓕꓳ-ꓡꓲ ꓪꓽ ꓘꓴ ꓦꓲ ꓗꓪ ꓟꓸ ꓖꓶ ꓗꓷ ꓟ ꓓꓳ 3 ꓟ 12 ꓠꓬꓲ 2023 ꓘꓳꓼ ꓕꓯ ꓤ ꓠꓱ ꓤ ꓐꓴ ꓐꓱ ꓶ ꓢꓳ ꓜꓲꓼ ꓓꓴ ꓔꓯ ꓑꓴ-ꓔ-ꓳ ꓗ-ꓕꓳ-ꓡꓲ ꓪꓽ ꓘꓴ ꓦꓲ ꓗꓪ ꓟꓸ ꓖꓶ ꓗꓷꓳ ꓐꓰ ꓐꓯ ꓔ ꓡꓳ꓿ ꓕꓱ ꓢꓳ ꓜꓲꓼ ꓓꓴ ꓗꓪ ꓠꓬ ꓤ ꓠꓱ ꓤ ꓬꓲ 10 10 ꓘꓳꓼ ꓗꓪ ꓐꓰ 15 ꓘꓳꓼ ꓗꓪ ꓙꓳˍ ꓟ ꓤ ꓠꓱ ꓤ ꓐꓴ ꓐꓱ ꓶ ꓢꓳ ꓜꓲꓼ ꓓꓴ ꓒꓴ ꓖꓶ ꓗꓷ ꓟ ꓥ ꓡꓳ꓿ ꓢꓳ ꓜꓲꓼ ꓓꓴ ꓦꓬꓼ ꓠꓬꓲ ꓠꓬ 3 ꓦ ꓟ 6 ꓠꓬꓲ ꓗꓪ ꓐꓰ 12 ꓠꓬꓲ ꓗꓪ ꓛꓲ ꓥ ꓡꓳ꓿ ꓕꓱ ꓢꓳ ꓜꓲꓼ ꓓꓴ ꓗꓪ ꓤ ꓠꓱ ꓤ ꓐꓴ ꓔꓯ ꓪꓴ-ꓢ ꓐꓯ ꓘꓶ ꓟꓲ ꓠꓯ ꓡ ꓞꓳ ꓞꓳ ꓙꓳ ꓚꓱꓹ ꓬꓯꓼ ꓒꓲꓸ ꓔꓯ ꓮ ꓡꓲ ꓐꓰ ꓙ ꓟꓳ ꓠꓹ ꓟ ꓟꓴꓽ ꓖꓪ ꓟꓸ ꓖꓶˍ ꓟ ꓐꓰ ꓡꓳ ꓖꓪ ꓓꓴ ꓚꓱꓹ ꓮꓽ ꓟꓬꓹ ꓫꓵꓽ ꓔꓯ ꓥ ꓟꓲ ꓢꓳ ꓜꓲꓼ ꓓꓴ ꓗꓪ ꓟꓸ ꓖꓶ ꓗꓷꓳ ꓐꓰ ꓐꓯ ꓔ ꓡꓳ꓿ ꓕꓱ ꓢꓳ ꓜꓲꓼ ꓓꓴ ꓗꓪ ꓠꓬ ꓤ ꓠꓱ ꓤ 135 ꓣꓳ ꓔꓯ ꓟꓸ ꓖꓶ ꓗꓷ ꓟ ꓥ ꓡꓳ꓿ ꓕꓱ ꓢꓳ ꓜꓲꓼ ꓓꓴ ꓗꓪ ꓟꓸ ꓖꓶ ꓢꓴ ꓟꓸ ꓒ ꓟꓸ ꓟ ꓐꓴ ꓮꓽ ꓙꓵ ꓠꓬ 16 ꓣꓳ ꓥ ꓡꓳ ꓐꓰ ꓐꓯ ꓔ ꓡꓳ꓿ ꓢꓳ ꓜꓲꓼ ꓓꓴ ꓒꓬꓱꓼ ꓡ ꓠꓹ ꓟ ꓐꓱ ꓶ ꓬꓲꓻ ꓙ ꓔꓳꓹ ꓙ ꓢꓴ ꓐꓴ ꓔꓯ ꓮꓽ ꓘꓶꓻ ꓫꓸ ꓟꓴˍ ꓡꓳ ꓐꓰ ꓔꓲ ꓒ ꓮꓳ ꓕꓱ ꓡꓰ ꓓꓳꓽ ꓖꓶ ꓩꓴ ꓡ ꓟ ꓗꓪ ꓐꓰ ꓢꓶ ꓪ ꓡꓳ꓿ ꓘꓯ-ꓡꓲ-ꓩꓳ-ꓠꓲ-ꓬ ꓡꓳ ꓒꓱ ꓗꓪ ꓐꓰ ꓗ-ꓕꓳ-ꓡꓲ ꓔꓲ ꓒ ꓓꓽ ꓠꓬ ꓢꓰꓽ ꓗꓪ ꓔꓯ ꓗꓪ ꓙꓳˍ ꓟ ꓐꓱ ꓓꓴ ꓞꓳ ꓤ ꓢꓰꓼ ꓔꓶꓸ ꓗꓪ ꓙꓰ ꓗꓷ ꓟ ꓓꓳ 3 ꓟ 7 ꓠꓬꓲ 2023 ꓘꓳꓼ ꓕꓯ USA ꓗꓴꓷꓼ ꓘꓯ-ꓡꓲ-ꓩꓳ-ꓠꓲ-ꓬ ꓡꓳ ꓒꓱ ꓗꓪ ꓐꓰ ꓗ-ꓕꓳ-ꓡꓲ ꓔꓲ ꓒ ꓓꓽ ꓠꓬ ꓢꓰꓽ ꓗꓪ ꓔꓯ ꓐꓱ ꓓꓴ ꓕꓳ ꓦꓲ ꓗꓪ ꓝꓴꓲ ꓙꓳ ꓢꓴ ꓐꓴ ꓔꓯ ꓢꓰꓼˍ ꓟ ꓔꓶꓸ ꓗꓪ ꓙꓰ ꓗꓷ ꓟ ꓥ ꓡꓳ꓿ ꓕꓱ ꓐꓱ ꓓꓴ ꓕꓳ ꓦꓲ ꓗꓪ ꓐꓰ ꓝꓴꓲ ꓬꓰ ꓗꓷ ꓢꓴ ꓐꓴ ꓔꓯ ꓠꓯ ꓞꓲꓼ ꓕꓴ ꓢꓰꓼ ꓗꓷ ꓠꓹ ꓟ ꓡꓳꓸ ꓔꓬ ꓢꓴ ꓐꓴ ꓔꓯ ꓔꓲ ꓒ ꓓꓽ ꓐꓴ ꓡꓰ ꓜꓲꓽ ꓗꓷ ꓟ ꓥ ꓡꓳ ꓐꓰ ꓐꓯ ꓔ ꓡꓳ꓿ USA ꓗꓴꓷꓼ ꓗꓪ ꓐꓰ ꓗ-ꓕꓳ-ꓡꓲ ꓔꓲ ꓒ ꓓꓽ ꓐꓴ ꓠꓬ ꓝꓴꓲ ꓙꓳ ꓢꓴ ꓐꓴ ꓔꓯ ꓢꓰꓼˍ ꓟ ꓕꓳ ꓦꓲ ꓗꓪ 3 ꓦ ꓘꓴꓽ ꓗꓪ ꓙꓰ ꓠꓹ ꓟ ꓐꓱ ꓙꓽ ꓖꓶ ꓗꓷ ꓟ ꓥ ꓡꓳ꓿ USA ꓗꓴꓷꓼ ꓗꓪ ꓠꓬ 2019 ꓘꓳꓼ ꓗꓪ ꓐꓰ ꓐꓱ ꓓꓴ ꓕꓳ ꓦꓲ ꓮꓽ ꓟꓬꓹ ꓗꓪ ꓝꓴꓲ ꓙꓳ ꓢꓴ ꓐꓴ ꓔꓯ ꓢꓰꓼ ꓗꓷ ꓟ ꓠꓽ ꓗꓷ ꓟ ꓥ ꓡꓳ꓿ 1900 ꓘꓳꓼ ꓗꓪ ꓐꓰ ꓣꓱꓽ ꓡ ꓟ ꓢꓰꓽ ꓗꓪ ꓔꓯ ꓐꓱ ꓓꓴ ꓕꓳ ꓦꓲ ꓗꓪ ꓡ ꓞꓳ ꓢꓰꓼˍ ꓟ ꓔꓯ ꓠꓽ ꓗꓷꓳ ꓐꓰ ꓔꓲ ꓒ ꓓꓽ ꓡꓰ ꓐꓯ ꓔ ꓡꓳ꓿ ꓕꓱ ꓐꓱ ꓓꓴ ꓕꓳ ꓦꓲ ꓗꓪ ꓠꓯ ꓞꓲꓼ ꓕꓴ ꓢꓰꓼ ꓠꓹ ꓟ ꓡ ꓞꓳ ꓐꓴ ꓠꓬ 671 ꓣꓳ ꓥ ꓡꓳ꓿ ꓖꓳ ꓡꓱ ꓥ ꓟꓲ ꓬꓲ ꓪꓽ ꓜꓴ ꓔꓯ ꓟꓽ ꓢꓰꓼ ꓠꓹ ꓟ ꓔꓲ ꓒ ꓓꓽ ꓐꓴ ꓡꓰ ꓐꓱ ꓓꓴ ꓙꓵꓽ ꓪ ꓙꓳ ꓢꓴ ꓐꓴ ꓔꓯ ꓔꓯ ꓐꓯ ꓟꓸ ꓖꓶ ꓗꓷꓳ ꓐꓰ ꓐꓯ ꓔ ꓡꓳ꓿ ꓔꓲ ꓒ ꓓꓻ ꓡꓰ ꓫꓸ ꓕꓱ ꓔ ꓟ ꓠꓬ ꓟꓲ ꓠꓯ ꓧꓪꓽ ꓗꓳ ꓓꓱꓽ ꓠꓬ ꓪꓴ-ꓢ ꓡꓰ ꓚꓰꓼ ꓔ ꓟ ꓥ ꓡꓳ꓿ ꓖꓳ ꓡꓱ ꓥ ꓟ ꓪꓴꓸ ꓠꓬꓲ ꓡ ꓞꓳ ꓔꓯ ꓢꓰꓼˍ ꓟ ꓟꓲꓽ ꓠꓬ ꓮꓽ ꓘꓶꓸ ꓟꓽ ꓙꓲˍ ꓟ ꓟꓲꓽ ꓥ ꓡꓳ꓿ ꓞꓳ ꓤ ꓧꓪꓽ ꓗꓳ ꓓꓱꓽ ꓗꓪ ꓪꓴ-ꓢ ꓔꓬ ꓟ ꓥ ꓡꓳ꓿ ꓖꓳ ꓡꓱ ꓥ ꓟ ꓪꓴꓸ ꓠꓬꓲ ꓪꓴ-ꓢ ꓡꓰ ꓖꓶ ꓔ ꓟ ꓡꓯꓼ ꓫꓴ ꓠꓬ ꓞꓳ ꓤ ꓠꓯꓸꓼ ꓗꓪ ꓫꓵꓻ ꓗꓪ ꓛꓲ ꓙꓳˍ ꓟ ꓥ ꓡꓳ ꓐꓰ ꓔꓲ ꓒ ꓓꓻ ꓡꓰ ꓐꓯ ꓟꓸ ꓖꓶ ꓗꓷ ꓟ ꓥ ꓡꓳ꓿ ꓗꓳꓸ ꓗꓷ ꓟ 2006 ꓘꓳꓼ 1 ꓦ ꓗꓪ ꓛꓲ ꓘ-ꓡ-ꓩꓳ-ꓠꓲ-ꓬ ꓐꓱ ꓓꓴꓽ ꓕꓳ ꓦꓲ ꓗꓪ ꓐꓰ ꓢꓰꓼ ꓗꓷ ꓢꓴ ꓑ ꓫꓬꓼ ꓠꓬ 671 ꓣꓳ ꓥ ꓢꓲ ꓠꓬꓲ USA ꓗꓴꓷꓼ ꓗꓪ ꓐꓰ ꓡ ꓞꓳ ꓮꓽ ꓟꓬꓹ ꓢꓰꓼˍ ꓟ ꓐꓱ ꓓꓴꓽ ꓕꓳ ꓦꓲ ꓕꓲ ꓟ ꓥ ꓡꓳ꓿ ꓝꓴꓲ ꓙꓳ ꓢꓴ ꓐꓴ ꓔꓯ ꓢꓰꓼˍ ꓟ ꓠꓸ ꓐ ꓠꓬꓲꓽ ꓐꓱ ꓓꓴꓽ ꓠꓬ ꓩꓳ-ꓡꓳ-ꓣꓲ-ꓔ ꓥ ꓢꓲ ꓠꓬꓲ ꓩꓳ-ꓡꓳ-ꓣꓲ-ꓔ ꓐꓱ ꓓꓴꓽ ꓕꓳ ꓦꓲ ꓗꓪ ꓐꓰ ꓝꓴꓲ ꓙꓳ ꓢꓴ ꓑ ꓫꓬꓼ 300 ꓣꓳ ꓔꓯ ꓥ ꓟꓲ ꓢꓰꓼ ꓗꓷ ꓟ ꓥ ꓡꓳ꓿ ꓔꓯ-ꓢꓯꓸ ꓐꓱ ꓓꓴꓽ ꓕꓳ ꓦꓲ ꓠꓬ ꓠꓸ ꓐ ꓢ ꓐꓱ ꓓꓴꓽ ꓕꓳ ꓦꓲ ꓥ ꓢꓲ ꓠꓬꓲ ꓔꓯ-ꓢꓯꓸ ꓐꓱ ꓓꓴꓽ ꓕꓳ ꓦꓲ ꓗꓪ ꓐꓰ ꓝꓴꓲ ꓙꓳ ꓢꓴ ꓑ ꓫꓬꓼ 190 ꓣꓳ ꓔꓯ ꓥ ꓟꓲ ꓢꓰꓼ ꓗꓷ ꓟ ꓥ ꓡꓳ ꓐꓰ Catholic News Agency ꓓꓳꓽ ꓗꓪ ꓐꓰ ꓢꓷ ꓪ ꓡꓳ꓿ ꓠ ꓡꓳ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓴ ꓪ꓿ ꓡꓯꓼ ꓫꓬꓼ ꓮꓽ ꓟꓬꓹ ꓖꓶ ꓓꓴ ꓬꓰ ꓡꓯ꓿